ꓡꓯꓼ ꓟꓲ ꓫꓵ ꓟꓸ ꓟꓲ ꓢꓷꓸ ꓐꓱ ꓚ ꓟꓸ ꓚꓱꓹ ꓠꓯꓸꓼ ꓗꓪ ꓐꓰ ꓮꓽ ꓙꓵ ꓢꓴ ꓔꓯ ꓧꓪꓸ ꓧꓪ ꓐꓯ ꓩꓴ ꓡ ꓡꓳ꓿ ꓮꓽ ꓟꓲ ꓡꓯꓼ ꓝꓸ ꓕꓲ ꓟ ꓠꓬꓲꓽ ꓕꓲ ꓕꓲ ꓗꓪ ꓮ-ꓐ-ꓡ-ꓦ ꓞꓲ ꓤ ꓡꓯꓸ ꓤ ꓗꓪ ꓛꓲ ꓚ ꓛꓲˍ ꓟ ꓥꓳ꓿ ꓮ-ꓐ-ꓡ-ꓦ ꓐꓰ ꓡꓴꓽ ꓕꓶꓽ ꓦ ꓡꓯꓽ ꓘꓳ ꓗꓷ ꓟ ꓕꓲ ꓘꓳꓼ ꓛꓲ ꓡꓴꓽ ꓕꓯ ꓗꓴꓸ ꓢ ꓚꓬꓴ ꓞꓳ ꓤ ꓕꓲ ꓣꓳ ꓡ ꓥ ꓠꓻ ꓓꓴ ꓢꓲ ꓠꓲ ꓡ ꓥ꓿ ꓠꓲ ꓞꓹ ꓬꓲ ꓔꓯ ꓚꓲ ꓙ ꓠꓽ ꓟ ꓬꓰ꓿ What happened? We didn't stand a chance. ꓮ ꓡꓲ ꓗꓷ ꓡꓰ ꓪ ꓑꓰ ꓠ ꓠꓬ ꓡꓳ꓿ And Lot? Alive. ꓮ ꓔ ꓐꓯ ꓔ ꓢꓴ-ꓓꓴ ꓳ-ꓟꓳ-ꓡ ꓗꓪ ꓪ ꓔꓲ ꓒ ꓟꓯꓹ ꓣꓳ ꓗꓪ ꓐꓰ ꓢꓴ-ꓓꓴ ꓳ-ꓟꓳ-ꓡ ꓡꓴ ꓒꓱ ꓔꓯ ꓢꓰꓼ ꓡ ꓟ ꓑꓶꓸ ꓓꓴ ꓠꓲ ꓡꓴ ꓕꓶˍ ꓟꓲ ꓛꓴꓽ ꓙꓲ-ꓢꓴ ꓡꓯꓼ ꓒꓯꓹ ꓗꓪ ꓧꓳꓽ ꓔꓯꓹ ꓙꓰ ꓪ꓿ ꓮ-ꓐ-ꓡ-ꓦ ꓡꓰ ꓡꓴ ꓕꓶ ꓔꓯ ꓚꓬꓴ ꓠꓹ ꓟ ꓥ ꓡꓳ꓿ We have some trained men. Abraham, you are not soldiers. I told them to trust in God. I made Lot come with us. And then they left us. ꓥꓪ ꓧꓶꓸ ꓕꓯ ꓡꓰ ꓥꓪ ꓗꓸ ꓠꓯꓸ ꓢꓲ ꓖꓼ ꓙꓰ ꓐꓯ ꓕꓱ ꓡꓰ ꓟꓽ ꓗꓷ ꓡꓰ ꓓꓳ ꓐꓯˍ ꓡꓳ꓿ Our family. ꓢ-ꓣ ꓠꓬ ꓔꓽ ꓚꓱꓹ ꓬꓰˍ ꓐꓰ ꓠꓲꓹ ꓫꓵˍ ꓙꓰ ꓫꓸ ꓟ ꓪꓴꓸ ꓠꓬꓲ ꓗꓳ ꓡꓱ ꓥ ꓟꓲ ꓣꓳ ꓕꓲ ꓦꓲ ꓢꓴ ꓥ ꓟ ꓑꓶꓸ ꓓꓴ ꓠꓲ ꓚꓬꓴ ꓠꓽ ꓟ ꓐꓱ ꓥꓳ ꓪꓴ-ꓢ ꓣꓱꓽ ꓐꓰ ꓔꓬ ꓡꓳ ꓐꓰ ꓐꓯˍ ꓡꓳ꓿ ꓝꓮꓲ ꓠꓽ ꓮ-ꓐ-ꓡ-ꓦ ꓬꓲ ꓟꓯꓼ ꓜꓴꓻ ꓟ ꓧꓳꓽ ꓢꓲ ꓛꓴꓽ ꓙꓲ-ꓢꓴ ꓬꓲꓼ ꓟꓶ ꓠꓬꓹ ꓕꓽ ꓡꓴꓽ ꓕꓶꓽ ꓔꓯ ꓗꓷ ꓧꓳꓽ ꓬꓲꓼ ꓟ ꓑꓶꓸ ꓓꓴ ꓠꓲ ꓬꓲ ꓪꓽ ꓛꓬꓽ ꓬꓲ ꓢꓲ ꓖꓳ ꓗꓪ ꓚꓱꓹ ꓙ ꓬꓲ ꓠꓽ ꓟ ꓐꓱ ꓥ꓿ ꓗꓪ ꓡꓴꓽ ꓕꓶꓽ ꓬꓲ ꓢꓲ ꓟ ꓟ ꓖꓶ ꓡꓴꓽ ꓕꓶꓽ ꓐꓴ ꓕꓲ ꓦꓲ ꓢꓴ ꓖꓶ ꓞꓳꓹ ꓦ ꓥ꓿ Trust in God. ꓪꓴ-ꓢ ꓔꓯ ꓖꓪ ꓪꓴꓽ ꓘꓴ꓿ ꓪꓴ-ꓢ ꓟꓲ ꓑꓶꓸ ꓓꓴ ꓠꓲ ꓟꓯꓼ ꓓꓶꓽˍ ꓟ ꓦꓲ ꓠꓬꓲ ꓥ꓿ ꓕꓲ ꓤ ꓠꓲ ꓮ-ꓐ-ꓡ-ꓦ ꓬꓲ ꓟꓯꓼ ꓜꓶꓻ ꓔꓴ ꓠꓲ ꓬꓲ ꓪꓽ ꓙ ꓪꓴ-ꓢ ꓔꓬ ꓟ ꓑꓶꓸ ꓓꓴ ꓠꓲ ꓬꓲ ꓪꓽ ꓧꓪ ꓠ ꓗꓷ ꓬꓲ ꓪꓽ Lot. ꓡꓴꓽ ꓕꓶꓻ ꓳ꓿ Oh, Lot. So few of us against so many. God is ꓕꓲ ꓙꓳ ꓢꓴ ꓠꓬꓲ ꓮ ꓟꓯꓸ ꓥ ꓟ ꓑꓶꓸ ꓓꓴ ꓠꓲ ꓗꓷ ꓬꓲ ꓐꓷ ꓐꓯ ꓐꓯˍ ꓡꓳ꓿ We're carrying on to Sodom. Lot, we must stay together. ꓡꓴꓽ ꓕꓶꓻ ꓔꓯ ꓐꓯˍ ꓡꓳ꓿ ꓠꓴ ꓥꓪ ꓗꓸ ꓠꓯꓸ ꓢꓲ ꓖꓼ ꓙꓰ ꓡꓯ ꓐꓰ ꓝꓮꓲ ꓕꓲ ꓧꓶꓸ ꓐꓯˍ ꓟꓲ ꓥꓪ ꓠꓲ ꓢꓳ-ꓓꓴ ꓗꓪ ꓔꓲ ꓔꓬ ꓠꓴ ꓥ ꓔꓯ ꓐꓯˍ ꓡꓳ꓿ ꓮ ꓙꓽ ꓐꓯ ꓓꓽ ꓬꓲ ꓔꓯ ꓐꓳ ꓶ ꓖꓼ ꓘꓶꓹ ꓛꓲ ꓙꓳ ꓣꓳ ꓢꓳ-ꓓꓴ ꓳ-ꓟꓴ ꓡ ꓗꓪ ꓮ ꓠꓲ ꓠꓲ ꓮ-ꓐ-ꓡ-ꓦ ꓗꓸ ꓠꓯꓸ ꓢꓲ ꓖꓼ ꓟꓽ ꓐ ꓡꓳ ꓫꓵꓽ ꓙꓱ ꓥ ꓐꓷ꓿ Let's go. ꓝꓮꓲ ꓠꓬ ꓮ-ꓐ-ꓡ-ꓦ ꓠꓬꓲꓸ ꓠꓬ ꓬꓲ ꓗꓸ ꓠꓯꓸ ꓢꓲ ꓗꓪ ꓟꓽ ꓖꓼ ꓙꓰ ꓡ ꓠꓲ ꓬꓲ ꓡꓽ ꓙꓰ ꓠ ꓗꓷ ꓡꓰꓳ꓿ ꓮ-ꓐ-ꓡ-ꓦ ꓠꓽ ꓬꓲ ꓞꓲ ꓤ ꓡꓯꓸ ꓤ ꓐꓰ ꓬꓲ ꓫꓵꓽ ꓪꓴꓽ ꓮꓽ ꓘꓶꓸ ꓠꓲꓹ ꓟ ꓘꓳꓼ ꓢꓲ ꓢꓯꓼ ꓟꓽ ꓑ ꓢꓲ ꓚꓬꓴ ꓐ ꓡ ꓢꓴ ꓕꓲ ꓣꓳ ꓟꓲ ꓥ ꓐꓷ꓿ Abraham, come inside. ꓮ-ꓐ-ꓡ-ꓦ ꓦꓲ ꓘꓴ ꓗꓪ ꓓꓵꓽ ꓡꓰ ꓐꓰ ꓐꓯˍ ꓥ ꓢ-ꓣ ꓗꓪ ꓐꓰ꓿ ꓪꓴꓸ ꓡꓰ ꓟꓲ ꓮ-ꓐ-ꓡ-ꓦ ꓠꓲꓹ ꓟ ꓗꓪ ꓠꓲ ꓪꓴ-ꓢ ꓗꓪ ꓐꓰ ꓙ ꓟꓳ ꓘꓶꓽ ꓖꓶ ꓔ ꓟ ꓞꓳ ꓫꓵꓽ ꓓꓽ ꓟ ꓒꓬꓱꓼ ꓡ ꓝꓲ ꓓꓴ ꓥ꓿ ꓗꓴꓸ ꓜꓽ ꓡꓰ ꓐꓰ ꓠꓴ ꓞꓲꓼ ꓤ ꓡꓯꓸ ꓤ ꓔꓯ ꓟꓬꓽ ꓡ ꓝꓲ ꓓꓴ ꓥ ꓐꓰ ꓐꓯˍ ꓟ ꓔꓯ ꓬꓲ ꓕꓯ ꓟꓲ ꓓꓴꓽ ꓙꓽ ꓔꓬ ꓡꓳ꓿ Will give us as many descendants to populate our land. He has promised. ꓬꓲ ꓥꓪ ꓔꓯ ꓙ ꓟꓳ ꓘꓶꓽ ꓖꓶ ꓔ ꓥ꓿ ꓢ-ꓣ ꓠꓽ ꓥꓪ ꓒꓬꓱꓼ ꓡ ꓟꓽ ꓓ ꓐꓰ ꓐꓯˍ ꓥ꓿ It's too late for me. ꓥꓪ ꓐꓱ ꓮꓽ ꓘꓶꓹ ꓛꓲ ꓬꓲ ꓙꓵꓻ ꓥꓯ ꓡꓳꓹ ꓬꓰ ꓖꓴ꓿ ꓮ ꓡꓲ ꓐꓯ ꓥ ꓬꓲ ꓥꓯ ꓞꓲ ꓟꓳꓽ ꓡ ꓕꓯ ꓥ There's still a chance. ꓞꓲ ꓟꓳꓽ ꓡ ꓕꓯ ꓤ ꓠꓴ ꓟꓽ ꓙꓳ ꓡꓳ ꓐꓰ ꓬꓲ ꓛꓬ ꓓꓴꓽ ꓙꓽ ꓔ ꓟ ꓑꓶꓸ ꓓꓴ ꓠꓲ ꓥ ꓡꓳ꓿ ꓗꓷ ꓡꓰ ꓟꓲ ꓢ-ꓣ ꓗꓪ ꓐꓰ ꓫꓬꓻ ꓚꓰꓼ ꓬꓲ ꓚꓳ ꓟ ꓔꓯ ꓬꓲ ꓠꓯꓸ ꓗꓪ ꓔꓬ ꓙꓰ ꓢꓲ ꓬꓲ ꓚꓸ ꓙꓳ ꓠꓲ ꓪꓴ-ꓢ ꓡꓰ ꓤ ꓠꓴ ꓦꓵꓻ ꓡ ꓝꓲˍ ꓟꓽ ꓢꓷ ꓐꓰ ꓐꓯ ꓢꓲ ꓮ-ꓐ-ꓡ-ꓦ ꓔꓯ ꓖꓶ ꓜꓽˍ ꓡꓳ꓿ ꓮ-ꓐ-ꓡ-ꓦ ꓠꓲ ꓒꓬꓱꓼ ꓡ ꓟꓽ ꓓ ꓐꓯ ꓠꓲꓹ ꓫꓵˍ ꓥ꓿ Yes. ꓪꓴꓸ ꓡꓰ ꓟꓲ ꓠꓴ ꓬꓲ ꓐꓰ ꓓꓴꓽ ꓙꓰ ꓠ ꓓ ꓥ ꓐꓰ ꓢ-ꓣ ꓥꓯ ꓮ-ꓐ-ꓡ-ꓦ ꓔꓯ ꓐꓯˍ ꓡꓳ꓿ ꓬꓲ ꓢꓲ ꓒꓽ ꓔꓯ ꓥꓯ ꓟꓶ ꓣꓳ ꓟ ꓔꓯ ꓖꓶ ꓜꓽ ꓗꓷˍ ꓟꓲ ꓬꓲ ꓚꓲ ꓛꓬ ꓥꓯ ꓠꓲꓹ ꓟ ꓗꓪ ꓟꓽ ꓗꓹ ꓛꓲ ꓐꓰ ꓗꓷ ꓓꓳ ꓢꓰꓽ ꓡꓳ꓿ ꓝꓮꓲ 14 ꓘꓳꓼ ꓡꓳ ꓕꓯ ꓮ-ꓐ-ꓡ-ꓦ ꓠꓯꓸꓼ ꓗꓪ ꓬꓲ ꓤ ꓠꓱ ꓬꓲ-ꓫꓲ-ꓟ-ꓡꓲ ꓦꓵꓻ ꓡ ꓢꓲ ꓬꓲ-ꓫꓲ-ꓟ-ꓡꓲ ꓔꓯ ꓬꓲ ꓠꓲꓹ ꓠꓴˍ ꓡꓳ꓿ ꓢ-ꓣ ꓥ ꓛꓳ ꓠꓬꓲ ꓥ ꓜꓽ ꓟ ꓓꓻ ꓥ ꓐꓰ ꓐꓯˍ ꓡꓳ꓿ ꓥꓪ ꓜꓽ ꓐꓯˍ ꓕꓯ ꓢ-ꓣ ꓬꓲ ꓠꓬ ꓠꓲꓹ ꓟ ꓗꓪ ꓖꓰ ꓟꓽ ꓗꓹ ꓛꓲˍ꓿ ꓢ-ꓣ ꓬꓲ ꓮꓽ ꓘꓶꓸ ꓛꓲ ꓠꓲꓹ ꓟ ꓫꓸ ꓔꓬ ꓟ ꓦꓬꓼ ꓠꓬꓲ ꓕꓱ ꓟ ꓗꓪ ꓝꓮꓲ ꓮ-ꓐ-ꓡ-ꓦ ꓬꓲ ꓔꓬ ꓕꓯ ꓪꓴ-ꓢ ꓝꓲ ꓓꓴ ꓡ ꓟ ꓔꓯ ꓮ-ꓐ-ꓡ-ꓦ ꓟꓳꓻ ꓗꓷꓳ꓿ ꓪꓴ-ꓢ ꓬꓲ ꓟꓴꓽ ꓗꓪ ꓝꓲ ꓓꓴ ꓡ ꓟ ꓔꓯ ꓮ-ꓐ-ꓡ-ꓦ ꓟꓳꓻ ꓗꓷ ꓟ ꓠꓬꓲ ꓞꓲ ꓗꓪ ꓚꓰ ꓧꓶꓽ ꓛꓲ ꓙꓰ ꓢꓲ ꓠꓬꓲ ꓢꓲ ꓒꓽ ꓥꓪ ꓠꓴꓽ ꓚ ꓓꓵꓽ ꓡꓯ꓿ ꓣꓱꓽ ꓛꓰ ꓗꓪ ꓐꓰ ꓥꓪ ꓠꓴꓽ ꓦꓲ ꓗꓪ ꓕꓲ ꓑꓹ ꓦ ꓡꓯ꓿ ꓝꓮꓲ ꓬꓲ ꓢꓲ ꓤ ꓐꓴ ꓔꓯ ꓜꓽ ꓓꓴ ꓓꓳ ꓓꓴ ꓫꓬꓹ ꓠꓽ ꓟ ꓐꓱ ꓐꓯ ꓗꓷꓳ꓿ ꓮ-ꓐ-ꓡ-ꓦ ꓠꓬ ꓪꓴ-ꓢ ꓚ ꓙꓳ ꓡ ꓟ ꓔꓯ ꓬꓲ ꓢꓲ ꓥ꓿ Yes, a long way. Abraham, where is your wife? ꓮ ꓡꓲ ꓠꓴ ꓦꓲ ꓢꓲ ꓟ ꓪ ꓡꓯ ꓗꓪ ꓙꓰ ꓪ ꓐꓰ ꓐꓯ ꓢ-ꓣ ꓔꓯ ꓐꓯ ꓠꓲꓹ ꓫꓵˍ ꓥꓳ꓿ ꓦꓲ ꓙꓱ ꓘꓴꓽ ꓔꓬ ꓐꓯ꓿ Next year, Sarah will have a son. ꓠꓯꓸ ꓕꓲ ꓘꓳꓼ ꓗꓪ ꓢ-ꓣ ꓠꓬ ꓤ ꓠꓱ ꓦꓵ ꓡ ꓥꓳ꓿ ꓖꓳ ꓡꓱ ꓟꓲ ꓟꓽ ꓒꓬꓱꓼ ꓡ ꓐꓯ ꓢ-ꓣ ꓠꓬ ꓬꓲ ꓧꓶꓸ ꓕꓯ꓿ Why do you laugh? ꓪꓴ-ꓢ ꓦ ꓗꓪ ꓐꓰ ꓠꓴ ꓫꓵꓽ ꓑꓶꓸ ꓓꓴ ꓟꓲ ꓪꓽ ꓫꓵꓻ ꓟ ꓥ ꓡ ꓐꓯˍ ꓡꓳ꓿ I didn't laugh. You did. And when you have a son, you will name him Isaac. ꓠꓴ ꓤ ꓠꓴ ꓦꓵ ꓠ ꓗꓷ ꓬꓰ ꓥꓳ꓿ ꓪꓴꓸ ꓡꓰ ꓠꓬꓲ ꓠꓴ ꓤ ꓔꓯ ꓬꓰ-ꓢ ꓟꓲ ꓖꓶ꓿ Thank you for your hospitality. ꓬꓲ ꓜꓲ ꓘꓳ ꓣꓴ ꓖꓶ ꓡ ꓟ ꓑꓶꓸ ꓓꓴ ꓠꓬꓲ ꓮꓽ ꓘꓶꓸ ꓛꓲ ꓫꓸ ꓟꓳ ꓪ꓿ And I help you on your way. ꓥꓪ ꓖꓶ ꓠꓴ ꓪꓽ ꓔꓯ ꓛꓳ ꓙꓰ ꓢꓲ ꓓꓴ ꓥ ꓐꓯˍ ꓡꓳ꓿ Where are you going? ꓠꓴ ꓪꓽ ꓗꓪ ꓙꓰˍ ꓐꓯ꓿ To decide the fate of Sodom. ꓢꓳ-ꓓꓳ ꓳ-ꓟꓳ-ꓡ ꓔꓯ ꓟꓶꓽ ꓬꓲ ꓝꓲ ꓠꓹ ꓟ ꓐꓱ ꓶ ꓥ ꓐꓰ ꓐꓯˍ ꓡꓳ꓿ ꓮ ꓡꓲ ꓐꓯ ꓠꓬ ꓢꓳ-ꓓꓳ ꓳ-ꓟꓳ-ꓡ ꓠꓬ ꓪꓴ-ꓢ ꓒꓬꓱꓽ ꓕꓯ ꓗꓪ ꓝꓴꓲ ꓐꓲ ꓜꓲꓼ ꓡꓰꓳ ꓫꓵꓽ ꓥ ꓡꓳ꓿ ꓟꓽ ꓢꓲꓽ ꓟꓽ ꓫꓬꓹ ꓟ ꓢꓳ-ꓓꓳ ꓳ-ꓟꓳ-ꓡ ꓗꓪ ꓐꓲ ꓜꓲꓼ ꓡꓰꓳ꓿ Sodom has become corrupt, a city of sin. ꓢꓳ-ꓓꓳ ꓳ-ꓟꓳ-ꓡ ꓠꓬ ꓝꓴꓲ ꓒ ꓐꓲ ꓐꓰ ꓐꓲ ꓜꓲꓼ ꓡꓰꓳ ꓐꓰ ꓪꓴ-ꓢ ꓦ ꓗꓪ ꓐꓰ ꓐꓯˍ ꓡꓳ꓿ My nephew Lot lives there. He has a family. The outcry against Sodom ꓮ ꓡꓲ ꓟꓲ ꓙꓲ ꓗꓪ ꓮ-ꓐ-ꓡ-ꓦ ꓬꓲ ꓢ ꓜꓽ ꓐꓴ ꓡꓳ ꓕꓶꓻ ꓐꓴ ꓔꓬ ꓥ꓿ are very grave. You're going to destroy it. The whole city. ꓪꓴꓸ ꓡꓰ ꓠꓬꓲ ꓕꓲ ꓡꓳ ꓒꓱ ꓡꓱ ꓔꓯ ꓠꓴ ꓢꓰꓼ ꓗꓷ ꓐꓬ ꓡꓰ ꓝꓲ ꓓꓴ ꓥ ꓐꓯˍ ꓟ ꓥ ꓡ ꓐꓰ ꓐꓯˍ ꓡꓳ꓿ You are a just God. Will you destroy ꓠꓴ ꓠꓽ ꓔꓱꓹ ꓛꓵˍ ꓟ ꓪꓴ-ꓢ ꓥꓳ꓿ ꓮ ꓡꓲ ꓔ ꓠꓲ along with the evil one? ꓕꓲ ꓟꓬ ꓛꓲ ꓢꓰꓼ ꓗꓷ ꓟ ꓥ ꓡ ꓐꓰ ꓔꓱꓹ ꓛꓵ ꓢꓴ ꓔꓯˍ ꓟꓲ ꓔꓬ ꓠꓬ ꓠꓴ ꓪꓽ ꓟꓽ ꓢꓰꓼ ꓠꓹ ꓟ ꓐꓱ ꓮ-ꓐ-ꓡ-ꓦ ꓠꓬꓲ ꓖꓶ ꓙꓲꓽ ꓔꓬ ꓡꓳ꓿ What if there were 50 good people in Sodom? ꓮ ꓡꓲ ꓠꓬꓲ ꓔꓲ ꓚ ꓐꓰ ꓔꓲ ꓚ ꓔꓲ ꓞꓲ ꓥꓪ ꓣꓳ ꓗꓪ ꓛꓲ Fate is the wicked. ꓙꓲˍ ꓟ ꓡ ꓞꓳ ꓐꓴ ꓔꓬ ꓠꓬ ꓟꓽ ꓢꓰꓼ ꓠꓹ ꓟ ꓟꓽ ꓒꓬꓹ ꓩꓴ ꓠꓹ ꓟ ꓐꓱ ꓙ ꓟꓳ ꓘꓶꓽˍ ꓟꓲ ꓖꓶ ꓗꓷꓳ꓿ If my angels find 50 righteous people in Sodom, ꓮ ꓡꓲ ꓠꓲ ꓢꓲ ꓒꓽ ꓬꓰ-ꓢꓴ ꓡꓰ ꓐꓯˍ ꓡꓳ꓿ ꓮ ꓗꓪ ꓠꓬ ꓬꓰ-ꓢꓴ ꓥ ꓡꓳ꓿ ꓖꓳ ꓕꓲ ꓣꓳ ꓟ ꓠꓬ ꓔꓯ ꓗꓪ ꓓꓶꓽ ꓔ ꓟ ꓠꓬ 15 ꓣꓳ ꓚꓲ ꓙꓲˍ ꓟ ꓠꓬꓽ ꓐꓶ ꓕꓲ ꓠꓽ ꓠꓲ ꓥꓪ ꓠꓽ ꓠꓲ ꓢꓳ-ꓓꓴ ꓳ-ꓟꓳ-ꓡ ꓔꓯ ꓟꓽ ꓐꓬ ꓡꓰ ꓝꓲ ꓐꓯˍ꓿ ꓮ ꓡꓲ ꓥ ꓟꓲ ꓗꓳ ꓡꓯꓼ ꓛꓲ ꓡꓰ ꓟꓽ ꓔꓬ ꓐꓯˍ ꓟ ꓔꓯ ꓡꓳꓸ ꓟꓴˍ꓿ Please, help us. ꓮ ꓡꓲ ꓠꓬꓲ ꓡꓴ-ꓕꓲ ꓠꓬ ꓪꓴ-ꓢ ꓢꓲ ꓜꓽ ꓐꓴ ꓔꓯ ꓪꓴ-ꓢ ꓟꓴꓽ ꓗꓪ ꓝꓲ ꓓꓴ ꓔꓯ ꓘꓳ ꓣꓴ ꓪ ꓜꓳꓽ ꓡꓰˍ ꓟ ꓚꓱꓹ ꓥ ꓡꓳ꓿ ꓬꓲ ꓞꓹ ꓕꓲ ꓡꓯꓼ ꓟꓲ ꓫꓵ ꓬꓳ ꓫꓸ ꓠꓯꓼ ꓡꓯꓼ ꓟꓲ ꓫꓵ ꓦ ꓖꓶ ꓓꓴ ꓥꓳ ꓐꓰ ꓢꓷꓸ ꓡꓰ ꓝꓲˍ ꓥꓳ꓿